ꓧꓳꓽ ꓢꓴ ꓔꓯ ꓟ ꓠꓬ ꓬꓲ ꓔꓶ ꓙꓱꓽ ꓙꓳ ꓠ ꓗꓹ ꓞꓲ ꓠꓲꓹ ꓠꓬ ꓮ ꓡꓲ ꓫꓵꓽ ꓟꓬꓱꓽ ꓬꓰ꓾ ꓦ ꓐ ꓕꓲ ꓕꓲ ꓟ ꓗꓪ ꓫꓵꓽ ꓟꓬꓱꓽ ꓬꓰ꓾ ꓮ ꓡꓲ ꓫꓵꓽ ꓬꓰ ꓓꓳ ꓡꓰ ꓝꓲ ꓠ ꓗꓹ ꓐꓯ ꓟ ꓬꓲ ꓔꓶ ꓙꓱꓽ ꓔꓶ ꓢꓲ ꓠꓬꓲ ꓖꓳ ꓟ ꓔꓯ ꓛꓳ ꓢꓲ ꓟꓬꓱꓽ ꓬꓰ ꓢꓯꓼ ꓕꓵꓼ ꓠ ꓗꓹ꓿ ꓮ ꓕꓯ ꓔꓶ ꓙꓱꓽ ꓙꓳˍ ꓟ ꓡꓰ ꓐꓰ ꓟꓬꓱꓽˍ ꓟꓲ ꓖꓳ ꓡꓱ ꓬꓰ꓾ ꓧꓳꓽˍ ꓟꓲ ꓖꓳ ꓡꓱ ꓧꓳꓽ꓾ ꓕꓱ ꓡꓱ ꓬꓰ ꓠꓬ ꓛꓳ ꓢꓲˍ ꓟꓲ ꓬꓲ ꓖꓳ ꓡꓱ ꓛꓳ ꓡ ꓥꓳ꓿ ꓮ ꓕꓯ ꓟꓲꓽ ꓐꓬꓱꓽ ꓘꓶꓽˍ ꓟꓲ ꓬꓰ ꓓꓳ ꓡꓰ꓾ ꓧꓳꓽˍ ꓟ ꓬꓲ ꓔꓶ ꓗꓪˍ ꓟꓲ ꓛꓲ ꓬꓰ ꓖꓳ ꓡꓱ ꓗꓹ ꓥ ꓥ꓿ ꓖꓳ ꓡꓱ ꓠꓬ ꓢꓲ ꓤ ꓠꓲꓹ ꓟ ꓔꓯ ꓚꓵꓹ ꓣꓳ ꓐ ꓡ ꓟ ꓦ ꓡꓱ ꓐꓳˍ ꓟ ꓧꓳꓽ ꓢꓴ ꓕꓲ ꓣꓳ ꓒꓬꓱꓼ ꓡ ꓠꓹ ꓟ ꓠꓬ ꓡꓲ ꓫꓵꓽ ꓫꓬꓹ ꓦꓲ ꓠ ꓗꓹ ꓓꓴ ꓥ꓿ ꓣꓳ ꓠꓯꓸꓼ ꓗꓪ ꓧꓳꓽ ꓢꓴ ꓠꓯꓸꓼ ꓗꓪ ꓬꓲ ꓪꓴꓸ ꓕꓲ ꓫꓵꓽ ꓫꓬꓹ ꓦꓲ ꓠ ꓗꓹ ꓟ ꓠꓬ ꓠꓲꓹ ꓟ ꓔꓯ ꓫꓬꓹ ꓦꓲ ꓕꓱ ꓡꓱ ꓐꓯˍ ꓥ꓿ ꓚꓲ ꓛꓬ ꓠꓲꓹ ꓟ ꓔꓯ ꓫꓬꓹ ꓦꓲ꓿ ꓪꓴ-ꓢ ꓟꓬꓱꓽ ꓗꓪ ꓧꓳꓽ ꓢꓴ ꓪꓴ-ꓢ ꓟꓬꓱꓽ ꓬꓰ ꓢꓴ ꓐꓴ ꓠꓬ ꓠꓲꓹ ꓟ ꓔꓯ ꓫꓬꓹ ꓦꓲ ꓠ ꓗꓹ꓿ ꓮꓸ ꓫꓵ ꓠꓲꓹ ꓟ ꓔꓯ ꓫꓬꓹ ꓦꓲ ꓐꓯˍ ꓕꓯ ꓘꓶꓽ ꓘꓹ ꓟ ꓠꓲꓹ ꓟ ꓟꓲ ꓓꓳꓽ ꓧꓪ ꓟ ꓠꓲꓹ ꓟ ꓕꓱ ꓟ ꓔꓯ ꓡꓳ ꓩꓴ ꓗꓷ ꓠ ꓗꓹ ꓓꓴ ꓥ꓿ ꓘꓶꓽ ꓘꓹ ꓟ ꓕꓽ ꓙꓳ ꓝꓲ꓾ ꓟꓲ ꓓꓳꓽ ꓧꓪ ꓟ ꓕꓽ ꓙꓳ ꓝꓲ ꓕꓱ ꓡꓱ ꓐꓯ ꓫꓵꓽ ꓥ꓿ ꓕꓱ ꓡꓱ ꓫꓵꓽ ꓬꓲ ꓫꓱꓹ ꓕꓽ ꓙꓳ ꓝꓲ꓿ ꓮ ꓡꓲꓳ ꓐꓯ ꓠꓬ ꓘꓶꓽ ꓘꓹ ꓟ ꓠꓲꓹ ꓟ ꓟꓲ ꓓꓳꓽ ꓧꓪ ꓟ ꓠꓲꓹ ꓟ ꓠꓬ ꓟꓶꓽ ꓬꓰ ꓚꓱꓹ ꓗꓪ ꓙꓰˍ ꓟ ꓙ ꓖꓴ ꓥ ꓓꓴ ꓥ꓿ ꓬꓲ-ꓢ-ꓬ ꯊꓳ ꓶ 14 ꓕꓱ 12 ꓗꓪ ꓐꓰ 15 ꓗꓪ ꓛꓲ ꓣꓳ ꓡꓳꓸ ꓠꓬꓲ ꓕꓯ ꓟꓴꓽ ꓗꓪ ꓝꓲ ꓓꓴ ꓬꓲ ꓪꓴꓸ ꓔꓯ ꓡꓳ-ꓢꓲ-ꓩꓴ ꓕꓱ ꓡꓱ ꓐꓯˍ ꓥꓪ꓾ ꓡꓳ-ꓢꓲ-ꓩ ꓕꓱ ꓡꓱ ꓐꓯˍ ꓥꓪ꓿ ꓕꓱ ꓕꓲ ꓪꓽ ꓪꓴ-ꓢ ꓐꓰ ꓕꓲ ꓪꓺꓼ ꓔꓬ ꓢꓴ ꓐꓬꓱꓼ ꓡꓱˍ ꓟ ꓟꓲ ꓓꓳꓽ ꓙꓳ ꓢꓴ ꓕꓱ ꓕꓲ ꓪꓽ ꓠꓬ ꓬꓲ ꓠꓲꓹ ꓟ ꓟꓴ ꓬꓲ ꓚꓲ ꓛꓬ ꓔꓯ ꓓꓳꓹ ꓟꓴ ꓟꓲ ꓓꓳꓽ ꓧꓪ ꓪꓴ-ꓢ ꓔꓯ ꓪꓴꓸ ꓬꓰ ꓠꓲꓹ ꓫꓵ꓾ ꓪꓴ-ꓢ ꓠꓬꓲꓸ ꓠꓸ ꓖꓴ ꓗꓪ ꓠꓬꓲꓸ ꓠꓸ ꓠꓲꓹ ꓫꓵ ꓕꓱ ꓡꓱ ꓗꓷ ꓡꓰ ꓕꓯ ꓢ-ꓓꓯ ꓒꓬꓱꓼ ꓡꓰꓳ ꓥ꓿ ꓢ-ꓓꓯ ꓐꓯˍ ꓟ ꓠꓬ ꓒꓳꓹ ꓔꓳꓹ ꓢꓴ ꓥ꓿ ꓪꓴ-ꓢ ꓔꓯ ꓒꓳꓹ ꓔꓳꓹ ꓢꓴ꓿ ꓖꓳ ꓡꓱ ꓠꓬꓲ ꓢ-ꓓꓯ ꓓꓳ ꓡ ꓟ ꓔꓯ ꓣꓳ ꓡꓳꓸ ꓠꓬꓲ ꓕꓯ ꓬꓲ ꓚꓲ ꓛꓬ ꓬꓲ ꓠꓲꓹ ꓟ ꓗꓪ ꓚꓲ ꓛꓬ ꓔꓯ ꓓꓳꓹ ꓟꓴ ꓪꓴ-ꓢ ꓡꓰ ꓐꓰ ꓠꓬꓲꓸ ꓠꓸ ꓖꓴ ꓗꓪ ꓠꓬꓲꓸ ꓠꓸ ꓠꓲꓹ ꓫꓵ꓾ ꓪꓴ-ꓢ ꓐꓰ ꓕꓲ ꓪꓴꓸ ꓒꓬꓱꓼ ꓡ ꓝꓲ ꓠꓲꓹ ꓫꓵ ꓔꓯ ꓪꓴ-ꓢ ꓡꓰ ꓬꓲ ꓔꓯ ꓖꓼ ꓦ ꓗꓷꓳ ꓥ꓿ ꓖꓼ ꓦ ꓗꓷ ꓕꓯ ꓟꓴꓽ ꓗꓪ ꓗꓪ ꓐꓰ ꓟꓲ ꓠꓯ ꓠꓯꓸ ꓘꓪ ꓝꓴꓸ ꓮꓽ ꓠꓯꓸ ꓠꓯꓸ ꓗꓪ ꓠꓯ ꓞꓲꓹ ꓟ ꓟꓵꓽ ꓗꓪ ꓖꓼ ꓦ ꓗꓷꓳ ꓕꓱ ꓡꓱ ꓐꓯ ꓔ ꓥ꓿ ꓖꓼ ꓦ ꓗꓷ ꓟ ꓑꓶꓸ ꓓꓴ ꓟ-ꓕꓲ ꓕꓳ 25 ꓕꓱ 41 ꓝꓲꓸ꓾ ꓟ-ꓕꓲ 25 ꓕꓱ 41 ꓝꓲꓸ ꓗꓪ ꓐꓯ ꓕꓯ ꓢ-ꓓꓯ ꓐꓰ ꓠꓲꓽ꓾ ꓢ-ꓓꓯ ꓔꓯ ꓛꓳ ꓡ ꓟ ꓟꓴꓽ ꓗꓪ ꓝꓲ ꓓꓴ ꓐꓴ ꓥ꓿ ꓖꓳ ꓕꓲ ꓜꓴꓻ ꓠꓬꓲ ꓠꓲꓽ꓿ ꓮ ꓕꓯ ꓠꓲꓽ ꓖꓳ ꓕꓲ ꓧꓳꓽ ꓐꓰ ꓢ-ꓓꓯ ꓠꓬ ꓕꓲ ꓞꓲꓼ ꓕꓲ ꓑ ꓟ ꓮꓸ ꓔꓳꓸ ꓗꓪ ꓖꓼ ꓦ ꓗꓷ ꓥꓳ ꓓꓴ꓿ ꓮꓸ ꓔꓳꓸ ꓛꓬꓽ ꓟꓵꓽ ꓔꓯ ꓐꓯˍ ꓥ꓿ ꓪꓴ-ꓢ ꓔꓬ ꓖꓴ ꓗꓪ ꓔꓬ ꓢꓲ ꓠꓬꓲ ꓚꓲ ꓛꓬ ꓔꓯ ꓓꓳꓹ ꓟꓴ ꓗꓷ ꓟ ꓑꓶꓸ ꓓꓴ ꓪꓴ-ꓢ ꓔꓯ ꓪꓴꓸ ꓒꓬꓱꓼ ꓡ ꓠꓲꓹ ꓫꓵ ꓟ ꓠꓲꓹ ꓟ ꓘꓶꓽ ꓘꓹ ꓟ ꓠꓲꓹ ꓟ ꓙꓳ ꓡꓰ ꓟ ꓑꓶꓸ ꓓꓴ ꓪꓴ-ꓢ ꓡꓰ ꓬꓲ ꓔꓯ ꓖꓼ ꓦ ꓗꓷꓳ꓿ ꓪꓴ-ꓢ ꓔꓬ ꓖꓴ ꓗꓪ ꓟꓽ ꓪ ꓔꓬꓳ꓿ ꓪꓴ-ꓢ ꓝꓲ ꓓꓴˍ ꓟꓲ ꓟꓽ ꓪ ꓬꓳ꓿ ꓠꓲꓽ ꓐꓰ ꓠꓲꓽ ꓢ-ꓓꓯ ꓕꓱ ꓡꓱ ꓒꓬꓱꓼ ꓡꓳ꓿ ꓮꓸ ꓫꓵ ꓑꓶꓸ ꓓꓴ ꓥ ꓐꓯ ꓕꓯ ꓚꓲ ꓛꓬ ꓔꓯ ꓓꓳꓹ ꓟꓴ ꓟ ꓑꓶꓸ ꓓꓴ ꓥ꓿ ꓖꓳ ꓡꓱˍ ꓟꓲ ꓧꓳꓽ ꓢꓴ ꓮꓽ ꓟˍ ꓟꓲ ꓘꓶꓽ ꓘꓹ ꓟ ꓚꓲ ꓛꓬ ꓟꓲ ꓓꓳꓽ ꓧꓪ ꓟ ꓚꓲ ꓛꓬ ꓔꓯ ꓓꓳꓹ ꓟꓴˍ ꓟ ꓬꓲ ꓫꓱꓹ ꓕꓱ ꓟ ꓣꓴ ꓦ ꓗꓷ ꓐꓷˍ ꓠꓬ ꓙꓲ-ꓢꓴ ꓠꓯꓸꓼ ꓗꓪ ꓙꓳˍ ꓟ ꓬꓲ ꓫꓱꓹ ꓣꓳ ꓠꓯꓸꓼ ꓗꓪ ꓫꓬꓹ ꓗꓷ ꓠ ꓗꓹ ꓥ ꓥ꓿ ꓠꓲꓽ ꓢ-ꓓꓯ ꓗꓪ ꓐꓰ ꓡꓻˍ ꓟ ꓘꓶꓽ ꓘꓹ ꓟ ꓬꓲ ꓫꓱꓹ ꓔꓯ ꓣꓴ ꓦ ꓗꓷ ꓢꓲ ꓠꓬꓲ ꓙꓲ-ꓢꓴ ꓠꓯꓸꓼ ꓗꓪ ꓙꓳˍ ꓟ ꓙ ꓣꓳˍ ꓟ ꓐꓰ ꓠ ꓡꓳꓸ ꓒꓵꓽ ꓛꓳˍ ꓟ ꓠꓲꓹ ꓟ ꓵˍ ꓟ ꓠꓲꓹ ꓟ ꓣꓳ ꓠꓯꓸꓼ ꓗꓪ ꓫꓬꓹ ꓦꓵ ꓠ ꓗꓹ ꓥ꓿ ꓮ ꓡꓲ ꓐꓯ ꓠꓬ ꓒꓲ-ꓡꓲ-ꓒꓲ ꓕꓳ ꓶ 2 ꓕꓱ 5 ꓝꓲꓸ ꓐꓰ 8 ꓝꓲꓸ ꓗꓪ ꓛꓲ ꓥ꓿ ꓒꓲ-ꓡꓲ-ꓒꓲ 2 ꓕꓱ 5 ꓗꓪ ꓐꓰ 8 ꓗꓪ ꓛꓲ ꓕꓱ ꓟ ꓵ ꓡꓰ ꓥ꓿ ꓙꓲ-ꓢꓴ ꓠꓯꓸꓼ ꓗꓪ ꓙꓳˍ ꓟ ꓠꓲꓹ ꓟ ꓣꓳ ꓠꓯꓸꓼ ꓗꓪ ꓙꓳ ꓝꓲ ꓕꓱ ꓡꓱ ꓐꓯˍ ꓥ꓿ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓠꓴ ꓪꓽ ꓠꓯꓸꓼ ꓗꓪˍ ꓟꓲ ꓓꓯꓹ ꓝꓲ꓿ ꓬꓲ ꓠꓬ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓔꓱꓹ ꓪꓴꓸ ꓥ ꓟ ꓟꓲ ꓓꓳꓽ ꓔꓯ ꓩꓴ ꓗꓷ ꓟꓽ ꓬꓯꓼ ꓐꓰ ꓟꓽ ꓓꓵꓽ ꓙꓽ ꓙꓽ ꓚꓲ ꓛꓬ ꓔꓯ ꓧꓳꓸ ꓩꓴ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓰꓳ꓿ ꓬꓲ ꓠꓬ ꓞꓳ ꓤ ꓒꓬꓱꓽ ꓙꓳ ꓞꓹ ꓢꓲ ꓚꓲ ꓛꓬ ꓔꓯ ꓵ ꓡꓰ ꓝꓲ ꓢꓲ ꓠꓬꓲ ꓡꓯꓼ ꓐꓳ ꓔꓶꓸ ꓓꓴ ꓗꓪ ꓫꓵꓻ ꓗꓪ ꓛꓲ ꓒꓵꓽ ꓛꓳˍ ꓡꓳ꓿ ꓒꓵꓽ ꓛꓳ ꓗꓷꓳ ꓠꓴ ꓥ꓿ ꓢ-ꓓꓯ ꓐꓰ ꓬꓰ-ꓢꓴ ꓬꓲ ꓫꓱꓹ ꓟꓽ ꓫꓱꓸ ꓡꓯꓽ ꓘꓳ꓿ ꓢ-ꓓꓯ ꓠꓬ ꓚꓲ ꓛꓬ ꓔꓯ ꓓꓳꓹ ꓟꓴ ꓪꓴ-ꓢ ꓔꓱꓹ ꓪꓴꓸ ꓒꓬꓱꓼ ꓠꓲꓹ ꓫꓵ꓾ ꓪꓴ-ꓢ ꓠꓬꓲꓸ ꓠꓸ ꓖꓴ ꓗꓪ ꓠꓬꓲꓸ ꓠꓸ ꓠꓲꓹ ꓫꓵ꓿ ꓖꓳ ꓡꓱ ꓟꓲ ꓢꓲ ꓒꓽ ꓬꓰ-ꓢꓴ ꓙꓲ-ꓢꓴ ꓥꓪ ꓐꓯ ꓠꓬ ꓪꓴ-ꓢ ꓐꓰ ꓔꓱꓹ ꓪꓴꓸ ꓪꓴ-ꓢ ꓒꓬꓱꓽ ꓙꓳ ꓢ ꓟ ꓥ ꓟꓲ ꓙꓽ ꓣꓳꓽˍ ꓥ ꓣꓳ꓿ ꓠꓲꓹ ꓟ ꓙꓽ ꓣꓳꓽ ꓢꓲ ꓠꓬꓲ ꓪꓴ-ꓢ ꓔꓯ ꓠ ꓡꓳꓸ ꓒꓵꓽ ꓛꓳˍ ꓥ ꓕꓱ ꓡꓱ ꓐꓯ ꓔ ꓥ꓿ ꓫꓬꓹ ꓗꓪ ꓛꓲˍ ꓟꓲ ꓠ ꓡꓳꓸ ꓒꓵꓽ ꓛꓳˍ ꓙꓳ꓿ ꓬꓲ ꓕꓱ ꓡꓱ ꓠ ꓡꓳꓸ ꓒꓵꓽ ꓛꓳ ꓟ ꓑꓶꓸ ꓓꓴ ꓐꓹ ꓐ ꓠꓲꓹ ꓡꓶꓽ ꓬꓲ ꓐꓲ ꓡꓰˍ ꓥ ꓕꓱ ꓡꓱ ꓐꓯˍ ꓥ꓿ ꓒꓲ-ꓡꓲ-ꓒꓲ ꓕꓳ ꓶ 2 ꓕꓱ 9 ꓝꓲꓸ ꓗꓪ ꓐꓰ 11 ꓝꓲꓸ ꓗꓪ ꓐꓯ ꓥꓳ ꓐꓯ ꓠꓬ ꓪꓴ-ꓢ ꓠꓬ ꓘꓶꓽ ꓘꓹ ꓢꓴ ꓔꓯ ꓣꓴ ꓬꓯꓼ ꓗꓷ ꓥꓳ꓾ ꓙꓽ ꓣꓳꓽ ꓢꓴ ꓔꓯ ꓓꓳꓹ ꓟꓴˍ ꓥꓳ ꓕꓱ ꓡꓱ ꓐꓯˍ ꓥ꓿ ꓢ-ꓓꓯ ꓔꓯ ꓠꓬ ꓣꓴ ꓬꓯꓼ ꓗꓷꓳ꓿ ꓚꓲ ꓛꓬ ꓔꓯ ꓓꓳꓹ ꓟꓴˍ ꓟ ꓑꓶꓸ ꓓꓴ ꓖꓳ ꓡꓯ ꓟꓲ ꓬꓰ-ꓢꓴ ꓠꓬ ꓚꓲ ꓛꓬ ꓔꓯ ꓵ ꓡꓰ ꓝꓲ꓾ ꓚꓲ ꓛꓬ ꓔꓯ ꓙꓽ ꓣꓳꓽ ꓡꓰ ꓝꓲ ꓢꓲ ꓠꓬꓲ ꓐꓹ ꓐ ꓔꓯ ꓠ ꓡꓳꓸ ꓒꓵꓽ ꓛꓳ ꓟ ꓑꓶꓸ ꓓꓴ ꓬꓲ ꓔꓯ ꓠꓬ ꓮꓽ ꓟꓴ ꓟꓴ ꓓꓳꓹ ꓟꓴ ꓗꓷꓳ ꓓꓴ ꓥ꓿ ꓟꓬꓱ ꓥ ꓔ ꓑꓳꓸ ꓕꓯꓽ ꓢꓲ ꓒꓵꓽˍ ꓟ ꓟꓬꓱ ꓕꓲ ꓟꓬꓱ ꓖꓶ ꓗꓷꓳ ꓓꓴ꓿ ꓟꓬꓱ ꓕꓱ ꓟ ꓠꓬ ꓢꓲ ꓒꓽ ꓬꓰ-ꓢꓴ ꓐꓯˍ ꓟ ꓟꓬꓱ ꓥꓳ꓿ ꓫꓵꓻ ꓝꓲꓸ ꓥ ꓔ ꓑꓳꓸ ꓬꓲ ꓟꓲꓽ ꓙꓬ ꓗꓪ ꓖꓶ ꓠ ꓗꓷ ꓡꓰˍ ꓥꓳ ꓓꓴ꓿ ꓡ ꓛꓱ ꓥ ꓔ ꓑꓳꓸ ꓬꓲ ꓠꓬ ꓢꓲ ꓒꓽ ꓥꓳ ꓐꓰ ꓣꓷꓠꓸ ꓠ ꓗꓷ ꓡꓰˍ ꓥꓳ꓿ ꓕꓱ ꓡꓱ ꓐꓯˍ ꓟ ꓠꓬ ꓚꓲ ꓛꓬ ꓔꓯ ꓵ ꓡꓰ ꓝꓲˍ ꓟ ꓑꓶꓸ ꓓꓴ ꓪꓴ-ꓢ ꓡꓰ ꓬꓲ ꓔꓯ ꓮꓽ ꓟꓴ ꓟꓴ ꓗꓪ ꓓꓳꓹ ꓟꓴ ꓗꓷ ꓟ ꓥꓳ꓿ ꓖꓳ ꓟ ꓡꓰ ꓐꓰ ꓠꓬꓲꓸ ꓠꓬꓲ ꓟ ꓧꓳꓽ ꓢꓴ ꓟꓴ ꓢꓴ ꓐꓴ ꓥ ꓟꓲ ꓬꓰ-ꓢꓴ ꓠꓯꓸꓼ ꓗꓪ ꓙꓳˍ ꓟ ꓠꓲꓹ ꓟ ꓕꓱ ꓟ ꓣꓳ ꓠꓯꓸꓼ ꓗꓪ ꓫꓬꓹ ꓦꓵ ꓢꓲ ꓠꓬꓲ ꓚꓲ ꓛꓬ ꓔꓯ ꓙꓽ ꓣꓳ ꓡꓰ ꓝꓲ ꓠ ꓡꓳꓹ ꓒꓵꓽ ꓛꓳ ꓕꓱ ꓡꓱ ꓬꓰ ꓐꓷˍ ꓠꓬ ꓪꓴ-ꓢ ꓡꓰ ꓣꓳ ꓔꓯ ꓛꓵꓽ ꓔꓴ ꓖꓶ ꓡ ꓥꓳ꓾ ꓓꓳꓹ ꓟꓴ ꓖꓶ ꓡ ꓥꓳ ꓕꓱ ꓡꓱ ꓐꓯ ꓫꓵꓽ ꓥꓳ ꓥ꓿ ꓬꓳ-ꓦ 13 ꓕꓱ 3 ꓝꓲꓸ ꓐꓰ 5 ꓝꓲꓸ ꓗꓪ ꓬꓰ-ꓢꓴ ꓔꓯ ꓔꓯ ꓢꓳ ꓣꓳ ꓥ꓿ ꓙꓽ ꓣꓳ ꓟ ꓠꓲꓹ ꓟ ꓫꓬꓹ ꓦꓵ ꓮ ꓡꓲ ꓐꓯ ꓠꓬ ꓬꓰ-ꓢꓴ ꓠꓬ ꓟꓸ ꓒ ꓥꓳ꓾ ꓢꓲ ꓒ ꓥꓳ꓿ ꓖꓳ ꓡꓯ ꓟꓲ ꓬꓲ ꓛꓳꓽ ꓒꓯꓹ ꓐꓴ ꓔꓯ ꓛꓲ ꓒꓯꓹ ꓞꓲꓽ ꓖꓶ ꓗꓪ ꓛꓲ ꓙꓽ ꓣꓳ ꓢꓲ ꓠꓬꓲ ꓣꓱꓽ ꓙ ꓥ ꓓꓴ ꓥ꓿ ꓖꓳ ꓡꓱ ꓠꓬ ꓧꓳꓽ ꓢꓴ ꓟꓴ ꓢꓴ ꓐꓴ ꓥ ꓟꓲ ꓪꓴ-ꓢ ꓟꓬꓱꓽ ꓗꓪ ꓧꓳꓽ ꓐ ꓡ ꓠꓹ ꓟ ꓚꓲ ꓛꓬ ꓠꓯꓸꓼ ꓗꓪ ꓙꓳˍ ꓟ ꓪꓴ-ꓢ ꓟꓽ ꓠꓲꓹ ꓒꓴˍ ꓟ ꓠꓲꓹ ꓟ꓾ ꓪꓴ-ꓢ ꓟꓽ ꓠꓲꓹ ꓫꓵˍ ꓟ ꓬꓲ ꓫꓱꓹ ꓚꓲ ꓛꓬ ꓟꓲ ꓓꓳꓽ ꓧꓪˍ ꓟ ꓚꓲ ꓛꓬ ꓘꓶꓽ ꓘꓹ ꓟ ꓠꓲꓹ ꓟ ꓕꓱ ꓟ ꓔꓯ ꓣꓴ ꓦ ꓗꓷ ꓢꓲ ꓠꓬꓲ ꓬꓰ-ꓢꓴ ꓠꓯꓸꓼ ꓗꓪ ꓙꓳˍ ꓟ ꓠꓲꓹ ꓟ꓾ ꓙꓽ ꓣꓳˍ ꓟ ꓠꓲꓹ ꓟ꓾ ꓠ ꓡꓳꓹ ꓒꓵꓽ ꓛꓳˍ ꓟ ꓠꓲꓹ ꓟ꓾ ꓵˍ ꓟ ꓠꓲꓹ ꓟ ꓗꓪ ꓐꓰ ꓪꓴ-ꓢ ꓔꓯ ꓣꓱꓽ ꓙ ꓠ ꓗꓹ ꓥ ꓙꓳ꓿ ꓖꓳ ꓡꓱ ꓥ ꓠꓬ ꓪꓴ-ꓢ ꓡꓰ ꓣꓳ ꓔꓯ ꓓꓳꓹ ꓟꓴ ꓖꓶ ꓡ ꓥꓳ꓿ ꓝꓮꓲ ꓕꓲ ꓫꓵꓽ ꓧꓳꓽ ꓢꓴ ꓠꓯꓸꓼ ꓗꓪ ꓫꓬꓹ ꓦꓵ ꓠ ꓗꓹ ꓟ ꓠꓬ ꓓꓵꓽ ꓙꓽ ꓚꓱꓹ ꓫꓬꓹ ꓦꓵ ꓠ ꓗꓹ ꓓꓴ ꓥ꓿ ꓣꓳ ꓓꓵꓽ ꓙˍ ꓟ ꓔꓯ ꓫꓬꓹ ꓦꓵ ꓠ ꓗꓹ꓿ ꓮ ꓡꓲ ꓐꓯ ꓠꓬ ཚོགས་ꓤ་ꓓꓵꓽ ꓙˍ ꓟ ꓐꓰ ꓬꓰ-ꓢꓴ ꓓꓵꓽ ꓙˍ ꓟ ꓪꓴ-ꓢ ꓓꓵꓽ ꓙˍ ꓟ ꓠꓬ ꓟꓽ ꓫꓱꓸ ꓡꓯꓽ ꓘꓳ꓿ ꓖꓳ ꓡꓱ ꓠꓬꓲ ཚོགས་ꓤ་ꓓꓵꓽ ꓙˍ ꓟ ꓚꓱꓹ ꓕꓱ ꓟ ꓠꓬ ꓙꓲ-ꓢꓴ ꓓꓵꓽ ꓙˍ ꓟ ꓚꓱꓹ ꓔꓯ ꓔꓯ ꓠꓬꓲ ꓠ ꓗꓹ꓿ ꓣꓳ ꓚꓲ ꓛꓬ ꓓꓵꓽ ꓙˍ ꓟ ꓚꓱꓹ ꓠꓬ ꓬꓰ-ꓢꓴ ꓓꓵꓽ ꓙˍ ꓟ ꓚꓱꓹ ꓔꓯ ꓧꓳꓹ ꓡꓰ ꓝꓲ ꓝꓱꓺ ꓡꓰ ꓝꓲ ꓠ ꓗꓹ ꓓꓴ ꓥ꓿ ꓬꓰ-ꓢꓴ ꓠꓯꓸꓼ ꓗꓪ ꓙꓳˍ ꓟ ꓠꓲꓹ ꓟ ꓙꓳˍ ꓠꓬ ꓬꓰ-ꓢꓴ ꓓꓵꓽ ꓙˍ ꓟ ꓡꓲ ꓐꓰ ꓓꓵꓽ ꓙ ꓕꓱ ꓡꓱ ꓐꓯ ꓫꓵꓽ ꓥꓳ ꓥ꓿ ꓮ ꓡꓲ ꓐꓯ ꓠꓬ ꓣꓳ ꓪꓴꓸ ꓠꓶꓸ ꓗꓪ ꓓꓵꓽ ꓙˍ ꓟ ꓮꓸ ꓫꓵ ꓓꓵꓽ ꓙˍ ꓟꓲ ꓬꓰ-ꓢꓴ ꓡꓰ ꓓꓵꓽ ꓙˍ ꓟ ꓔꓯ ꓧꓳꓹ ꓡꓰ ꓝꓲ ꓕꓱ ꓡꓱ ꓐꓯ ꓫꓵꓽ ꓥꓳ ꓥ꓿ ꓮ ꓡꓲ ꓐꓯ ꓠꓬ ꓣꓳ ꓚꓲ ꓛꓬ ꓓꓵꓽ ꓙ ꓚꓱꓹ ꓔꓯ ꓓꓽ ꓪꓴꓸ ꓗꓪ ꓕꓽ ꓗꓷ ꓔ꓿ ꓙꓲ-ꓢꓴ ꓬꓲ ꓓꓵꓽ ꓙ ꓚꓱꓹ ꓔꓯ ꓓꓽ ꓪꓴꓸ ꓗꓪ ꓗꓷ ꓕꓱ ꓡꓱ ꓐꓯ ꓫꓵꓽ ꓥꓳ ꓥ꓿ ꓠꓸ ꓐ ꓕꓲ ꓗꓪ ꓠꓬ ꓙꓲ-ꓢꓴ ꓓꓵꓽ ꓙ ꓚꓱꓹ ꓔꓯ ꓗꓷ ꓔ꓾ ꓪꓴ-ꓢ ꓓꓵꓽ ꓙ ꓚꓱꓹ ꓔꓯ ꓗꓷ ꓔ꓿ ꓣꓳ ꓓꓵꓽ ꓙˍ ꓟ ꓠꓬ ꓪꓴ-ꓢ ꓓꓵꓽ ꓙˍ ꓟ ꓬꓰ-ꓢꓴ ꓓꓵꓽ ꓙˍ ꓟ ꓐꓰ ꓜꓯꓻ ꓜꓳꓽ ꓡꓰ ꓝꓲ ꓠ ꓗꓹ ꓥ ꓥ꓿ ꓖꓳ ꓡꓱ ꓠꓬ ꓚꓲ ꓛꓬ ꓓꓵꓽ ꓙˍ ꓟ ꓬꓰ-ꓢꓴ ꓠꓯꓸꓼ ꓗꓪ ꓜꓯꓻ ꓜꓳꓽ ꓡꓰˍ ꓠꓬ ꓣꓳ ꓬꓰˍ ꓟ ꓐꓰ ꓓꓵꓽ ꓙˍ ꓟ ꓮꓽ ꓙꓵ ꓗꓪ ꓪꓴ-ꓢ ꓠꓲꓹ ꓡꓶꓽ ꓐꓰ ꓜꓯꓻ ꓜꓳꓽ ꓡꓰˍ ꓥ ꓥ꓿ ꓬꓰ-ꓢꓴ ꓓꓵꓽ ꓙˍ ꓟ ꓡꓰ ꓐꓰ ꓣꓳ ꓓꓵꓽ ꓙ꓾ ꓪꓴ-ꓢ ꓓꓵꓽ ꓙˍ ꓟ ꓡꓰ ꓐꓰ ꓓꓵꓽ ꓙˍ ꓠꓬ ꓪꓴ-ꓢ ꓠꓲꓹ ꓡꓶꓽ ꓐꓰ ꓧꓳꓹ ꓡꓰ ꓢꓲ ꓠꓬꓲ ꓪꓴ-ꓢ ꓠꓲꓹ ꓡꓶꓽ ꓐꓰ ꓜꓯꓻ ꓜꓳꓽ ꓡꓰ ꓐ ꓡ ꓥ ꓥ꓿ ꓮꓸ ꓫꓵ ꓓꓵꓽ ꓙˍ ꓟꓲ ꓙꓲ ꓚꓱꓹ ꓔꓯ ꓟꓳꓸ ꓓꓵꓽ ꓙˍ ꓟꓲ ꓫꓱꓽ ꓚꓱꓹ ꓔꓯ ꓟꓳꓸ ꓓꓵꓽ ꓙˍ ꓟꓲ ཚོ་ꓙꓳ་ꓚꓱꓹ ꓟꓲꓽ ꓬꓰ ꓚꓱꓹ ꓔꓯ ꓟꓳꓸ ꓓꓵꓽ ꓙˍ ꓟꓲ ꓪꓴ-ꓢ ꓠꓲꓹ ꓡꓶꓽ ꓕꓱ ꓟ ꓔꓯ ꓜꓯꓻ ꓜꓳꓽ ꓡꓰ ꓝꓲ꓾ ꓬꓰ-ꓢꓴ ꓓꓵꓽ ꓙˍ ꓟ ꓕꓱ ꓟ ꓔꓯ ꓧꓳꓹ ꓡꓰ ꓝꓲ꓾ ꓮ ꓕꓯꓽ ꓟꓲ ꓕꓱ ꓟ ꓔꓯ ꓧꓪꓸ ꓛꓲ ꓕꓱ ꓡꓱ ꓬꓰ ꓠ ꓗꓹ ꓥ ꓥ꓿ ꓖꓳ ꓡꓱ ꓠꓬꓲ ꓣꓳ ꓮꓸ ꓫꓵ ꓓꓵꓽ ꓙˍ ꓟꓲ ꓚꓲ ꓛꓬ ꓠꓲꓹ ꓡꓶꓽ ꓡꓰ ꓕꓽ ꓗꓷ ꓡꓰ ꓝꓲ꓾ ꓚꓲ ꓛꓬ ꓓꓵꓽ ꓙˍ ꓟ ꓡꓰ ꓕꓽ ꓗꓷ ꓡꓰ ꓝꓲ꓾ ꓪꓴ-ꓢ ꓠꓲꓹ ꓡꓶꓽ ꓪꓴ-ꓢ ꓓꓵꓽ ꓙˍ ꓟ ꓙꓲ-ꓢꓴ ꓬꓲ ꓠꓲꓹ ꓡꓶꓽ ꓔꓯ ꓜꓯꓻ ꓠꓬꓲ ꓜꓯꓻ ꓜꓳꓽ ꓡꓰ ꓕꓯꓽ ꓢꓲ ꓡꓰ ꓪꓴ-ꓢ ꓠꓲꓹ ꓒꓴˍ ꓟ ꓒꓬꓱꓼ ꓡ ꓥ ꓥ꓿ ꓣꓳ ꓕꓱ ꓡꓱ ꓣꓳ ꓓꓵꓽ ꓙ ꓚꓱꓹ ꓔꓯ ꓫꓬꓹ ꓔꓱꓹ ꓪꓴ-ꓢ ꓓꓵꓽ ꓙˍ ꓟ ꓔꓯ ꓜꓯꓻ ꓜꓳꓽ ꓡꓰ ꓝꓲ ꓥ꓿ ꓢ ꓫꓵꓽ ꓕꓲ ꓫꓵꓽ ꓗꓪ ꓫꓬꓹ ꓦꓵ ꓠꓹ ꓟ ꓠꓬ ꓡꓯꓼ ꓗꓳꓸ ꓟꓬꓱꓽ ꓥꓪ ꓠꓬ ꓕꓱ ꓡꓱ ꓐꓯ ꓔ ꓥ꓿ ꓡꓯꓼ ꓗꓳꓸ ꓟꓬꓱꓽ ꓐꓯ ꓕꓯ ꓡꓯꓼ ꓒꓯꓹ ꓗꓪ ꓐꓰ ꓬꓰ ꓐ ꓡ ꓟ ꓟꓬꓱꓽ ꓘꓳꓽ ꓢꓴ ꓕꓲ ꓣꓳ ꓒꓬꓱꓼ ꓡ ꓕꓯ ꓟꓬꓱꓽ ꓐꓬꓱꓼ ꓘꓶꓽ ꓕꓲ ꓟ ꓟꓶ ꓡꓰ ꓕꓯ ꓬꓲ ꓟꓽ ꓗꓴꓸ ꓟ ꓟꓲ ꓙꓳ ꓗꓴˍ ꓥꓳ ꓥ꓿ ꓟꓽ ꓗꓴꓸ ꓟ ꓗꓷ ꓡꓰ ꓕꓯ ꓮ ꓡꓲ ꓠ ꓗꓹ꓾ ꓢꓳ ꓠ ꓗꓹ ꓫꓵꓽ꓿ ꓢꓳ ꓢꓲ ꓠꓬꓲ ꓗꓴꓸ ꓡꓰ ꓝꓲ ꓠ ꓗꓹ ꓫꓵꓽ꓿ ꓮ ꓕꓯ ꓕꓲ ꓗ ꓕꓲ ꓧꓪꓸ ꓠꓬ ꓣꓳ ꓠꓲꓹ ꓟ ꓗꓪ ꓓꓵꓽ ꓙꓽˍ ꓟ ꓬꓲ ꓑꓲꓹ ꓒꓬꓱꓼ ꓡ ꓠꓹ ꓟ ꓢꓳ ꓠ ꓗꓹ ꓟꓽ ꓗꓹ꓿ ꓢꓳ ꓠ ꓗꓹ ꓫꓵꓽ꓿ ꓣꓳ ꓬꓲ ꓟꓽ ꓐ ꓡ ꓟ ꓙꓳˍ ꓕꓯ꓾ ꓣꓳ ꓟꓽ ꓗꓴꓸ ꓔ ꓟ ꓙꓳˍ ꓕꓯ꓾ ꓗꓴꓸ ꓢꓴ ꓗꓪ ꓐꓰ ꓢꓳ꓾ ꓢꓷꓸ ꓢꓴ ꓗꓪ ꓐꓰ ꓢꓳ꓿ ꓖꓳ ꓡꓱ ꓢꓲ ꓣꓳ ꓚꓲ ꓛꓬ ꓟꓲ ꓬꓲ ꓐ ꓡ ꓝꓲ꓿ ꓕꓱ ꓡꓱ ꓬꓰ ꓠ ꓗꓹ ꓥ ꓥ꓿ ꓣꓳ ꓕꓱ ꓡꓱ ꓬꓰ ꓕꓯ ꓢꓲˍ ꓡꓰ ꓟꓽ ꓢꓷꓸˍ ꓟ ꓗꓪ ꓢꓷꓸ ꓡ꓾ ꓟꓽ ꓐ ꓡ ꓟ ꓗꓪ ꓐ ꓡ꓿ ꓕꓱ ꓡꓱ ꓥꓳ ꓥ꓿ ꓥꓪ ꓠꓬ ꓟꓽ ꓢꓷꓸ꓾ ꓥꓪ ꓠꓬ ꓟꓽ ꓐ ꓡ꓿ ꓕꓱ ꓡꓱ ꓡꓰ ꓐꓯ ꓔꓬ ꓐꓷˍ ꓠꓬ ꓣꓳ ꓟꓽ ꓢꓯꓼ ꓕꓵꓼ꓾ ꓣꓳ ꓟꓽ ꓬꓰ ꓐꓷˍ ꓠꓬ ꓮ ꓕꓯˍ ꓟꓲ ꓐ ꓡ ꓟꓽ ꓐ ꓡ꓾ ꓮ ꓕꓯˍ ꓟꓲ ꓬꓰ ꓟꓽ ꓗꓴꓸ ꓡ꓿ ꓖꓳ ꓡꓱ ꓟꓲ ꓟꓽ ꓗꓴꓸˍ ꓟ ꓕꓲ ꓫꓵꓽ꓾ ꓟꓽ ꓢꓷꓸˍ ꓟ ꓕꓲ ꓫꓵꓽ ꓔꓯ ꓣꓳ ꓢꓳ ꓢꓯꓼ ꓕꓵꓼ꓿ ꓕꓱ ꓡꓱ ꓬꓰˍ ꓐꓷˍ ꓠꓬ ꓕꓲ ꓠꓬꓲ ꓕꓲ ꓫꓵꓽ ꓗꓴꓸ ꓡ꓾ ꓕꓲ ꓘꓳꓼ ꓕꓲ ꓫꓵꓽ ꓬꓰ ꓗꓴꓸ ꓡ꓾ ꓪꓴ-ꓢ ꓟꓬꓱꓽˍ ꓟꓲ ꓟꓬꓽ ꓠꓬꓲ ꓬꓰ ꓐ ꓡ꓿ ꓖꓳ ꓡꓱ ꓠꓬꓲ ꓣꓳ ꓕꓱ ꓡꓱ ꓢꓯꓼ ꓕꓵꓼ ꓠ ꓗꓹ ꓥ ꓥ꓿ ꓖꓳ ꓡꓱ ꓠꓬꓲ ꓣꓳ ꓠꓲꓹ ꓟ ꓗꓪ ꓓꓵꓽ ꓙꓽ ꓔ ꓟ ꓬꓰ ꓐ ꓡ ꓠꓹ ꓟ꓾ ꓬꓲ ꓑꓲꓹ ꓒꓬꓱꓼ ꓡ ꓠꓹ ꓟ ꓠꓬ ꓬꓰ ꓢꓳ ꓠ ꓗꓹ ꓥ ꓥ꓿ ꓚꓲ ꓛꓬ ꓔꓯ ꓟꓸ ꓢꓷꓸ ꓢꓴ ꓗꓪ ꓐꓰ ꓢꓳ꓿ ꓕꓱ ꓡꓱ ꓬꓰˍ ꓕꓯ ꓟꓬꓱꓽˍ ꓟꓲ ꓟꓬꓽ ꓠꓬꓲ ꓬꓲꓼ ꓗꓴꓸ ꓡ ꓥ ꓥ꓿ ꓮ ꓡꓲ ꓐꓯ ꓠꓬ ꓮꓽ ꓟˍ ꓟꓲ ꓟꓲꓽ ꓐꓬꓱꓽ ꓘꓶꓽ ꓮꓽ ꓙꓵ ꓬꓲꓼ ꓗꓴꓸ ꓡꓰ ꓢꓴ ꓟꓽ ꓥ꓿ ꓟꓽ ꓗꓴꓸ ꓥ ꓟꓲ ꓢꓳ ꓕꓯ ꓬꓲꓼ ꓗꓴꓸ ꓡ꓿ ꓟꓬꓱꓽ ꓙ ꓢꓴ ꓬꓰˍ ꓟꓲ ꓬꓲꓼ ꓟꓽ ꓗꓴꓸ ꓕꓯ ꓗꓴꓸ ꓢꓴ ꓔ ꓕꓲ ꓟꓬꓱꓽ ꓬꓲ ꓟꓸ ꓟꓲ ꓗꓪ ꓢꓳ꓿ ꓕꓱ ꓡꓱ ꓕꓯ ꓬꓲꓼ ꓗꓴꓸ ꓡ ꓥꓳ ꓥ꓿ ꓮꓸ ꓫꓵ ꓗꓪ ꓟꓲ ꓕꓱ ꓡꓱ ꓥꓳ꓾ ꓑꓲ ꓡꓴ ꓑꓲ ꓒ ꓟꓲ ꓕꓱ ꓡꓱ ꓥꓳ꓿ ꓗꓴꓸ ꓢꓴ ꓔꓯ ꓢꓳ ꓕꓯ ꓑꓲ ꓡꓴ ꓑꓲ ꓒ ꓑꓲ ꓗꓴꓸ ꓢꓴ ꓕꓱ ꓡꓱ ꓒꓬꓱꓼ ꓡ ꓟ ꓡꓰ ꓐꓰ ꓡꓯꓼ ꓗꓴꓸ ꓟꓬꓱꓽ ꓗꓪ ꓟꓲ ꓢꓳ ꓠ ꓗꓹ ꓥ ꓥ꓿ ꓡꓲ ꓫꓵ ꓕꓲ ꓫꓵ ꓗꓪ ꓚꓲ ꓛꓬ ꓔꓯ ꓫꓬꓹ ꓜꓶˍ ꓟ ꓬꓲ ꓫꓱꓹ ꓫꓬꓹ ꓦꓵ ꓠ ꓗꓹ ꓥ ꓥ꓿ ꓮꓸ ꓫꓵ ꓔꓯ ꓐꓯ ꓥ ꓐꓯ ꓕꓯ ꓥ꓾ ꓣꓳ ꓠꓯꓸꓼ ꓗꓪ ꓟꓽ ꓙꓲˍ ꓟ ꓬꓲ ꓫꓱꓹ꓾ ꓪꓴ-ꓢ ꓟꓽ ꓠꓲꓹ ꓒꓴˍ ꓟ ꓬꓲ ꓫꓱꓹ꓾ ꓘꓴ ꓜꓲ ꓞꓳ ꓗꓪ ꓣꓱꓽ ꓟꓽ ꓙꓲ ꓟ ꓬꓲ ꓫꓱꓹ꓾ ꓕꓱ ꓟ ꓔꓯ ꓠꓬꓲ ꓡꓳ ꓩꓴ ꓗꓷ ꓠ ꓗꓹ ꓫꓵ꓿ ꓕꓲ ꓠꓬꓲ ꓕꓲ ꓫꓵꓼ꓾ ꓕꓲ ꓠꓬꓲ ꓕꓲ ꓫꓵꓼ ꓟꓽ ꓙꓲˍ ꓟ ꓔꓯ ꓣꓴ ꓡꓳ ꓩꓴ ꓗꓷ꓿ ꓖꓳ ꓡꓱ ꓢꓲ ꓠꓬꓲ ꓙꓲˍ ꓟ ꓚꓲ ꓛꓬ ꓔꓯ ꓪꓴꓽ ꓡ ꓟꓴ ꓡ ꓝꓲˍ ꓟ ꓬꓲ ꓫꓱꓹ ꓣꓳ ꓠꓯꓸꓼ ꓗꓪ ꓫꓬꓹ ꓜꓶ ꓕꓱ ꓡꓱ ꓬꓰ ꓠ ꓗꓹ ꓥ ꓥ꓿ ꓖ-ꓡ-ꓕꓲ-ꓬ 5 ꓕꓱ 19 ꓗꓪ ꓐꓰ 21 ꓗꓪ ꓡꓳꓸ ꓠꓬꓲˍ ꓥꓳ ꓐꓯ ꓠꓬ꓾ ꓪꓴ-ꓢ ꓟꓬꓱꓽ ꓗꓪ ꓗꓽ ꓔ ꓓꓴ ꓙꓳˍ ꓟ ꓡ ꓞꓳ ꓡꓱ ꓬꓲ ꓫꓱꓹ ꓮꓽ ꓙꓵ ꓡꓳ ꓦ ꓗꓷ ꓙꓳ꓿ ꓮꓽ ꓙꓵ ꓡꓱꓸ ꓦ ꓗꓷ ꓙꓳ꓿ ꓡ ꓞꓳ ꓡꓱ ꓬꓲ ꓫꓱꓹ꓾ ꓪꓴ-ꓢ ꓟꓽ ꓠꓲꓹ ꓒꓴˍ ꓟ ꓬꓲ ꓫꓱꓹ꓾ ꓮꓽ ꓙꓵ ꓓꓶ ꓩꓴ ꓗꓷ꓾ ꓡꓳ ꓩꓴ ꓗꓷ꓾ ꓡꓱꓸ ꓩꓴ ꓗꓷ ꓕꓱ ꓡꓱ ꓐꓯ ꓔ ꓥ꓿ ꓝꓮꓲ ꓖ-ꓡ-ꓕꓲ-ꓬ ꯊꓳ 5 ꓕꓱ 22 ꓗꓪ ꓐꓰ 24 ꓗꓪ ꓐꓯˍ ꓟ ꓠꓬ ꓡ ꓞꓳ ꓫꓵꓼ ꓫꓱꓽ ꓚꓱꓹ ꓦ ꓗꓪ ꓜꓶꓻ ꓟꓴ ꓡ ꓝꓲˍ ꓟ ꓢꓲꓽ ꓫꓬ ꓟ ꓦ ꓑꓰꓹ ꓕꓲ ꓛꓳꓼ ꓫꓱꓽˍ ꓟ ꓬꓲ ꓫꓱꓹ ꓕꓲ ꓟ ꓔꓯ ꓫꓬꓹ ꓜꓶꓻ ꓓꓴ ꓥ꓿ ꓖꓳ ꓠꓬꓲ ꓡ ꓞꓳ ꓫꓵꓼ ꓚꓱꓹ ꓗꓪ ꓕꓲ ꓠꓬꓲ ꓕꓲ ꓫꓵꓼ ꓕꓲ ꓠꓬꓲ ꓕꓲ ꓫꓵꓼ ꓫꓬꓹ ꓜꓶꓻ ꓢꓲ ꓠꓬꓲ ꓚꓲ ꓛꓬ ꓔꓯ ꓬꓲ ꓫꓵꓼ ꓬꓲ ꓫꓵꓼ ꓑꓶꓸ ꓡꓰ ꓝꓲ ꓕꓱ ꓡꓱ ꓬꓰˍ ꓟ ꓗꓪ ꓐꓰ ꓚꓲ ꓛꓬ ꓔꓯ ꓜꓶꓻ ꓟꓴ ꓡ ꓝꓲˍ ꓥ ꓥ꓿ ꓖꓳ ꓕꓯ ꓡ ꓞꓳ ꓫꓵꓼ ꓚꓱꓹ ꓗꓪ ꓫꓱꓽ ꓗꓴꓸ ꓠꓹ ꓟ ꓚꓲ ꓛꓬ ꓔꓯ ꓪꓴꓽ ꓡ ꓟꓴ ꓡ ꓝꓲˍ ꓟ ꓫꓱꓹ ꓗꓪ ꓫꓬꓹ ꓜꓶꓻ ꓐ ꓡ ꓠꓹ ꓟ ꓠꓬ ꓟꓸ ꓟꓲ ꓵ ꓠ ꓗꓹ ꓥ ꓥ꓿ ꓪꓴ-ꓢ ꓟꓸ ꓟꓲ ꓕꓱ ꓟ ꓔꓯ ꓵ ꓠ ꓗꓹ ꓫꓵ꓿ ꓮ ꓕꓯ ꓝꓮꓲ ꓠꓬ ꓪꓴ-ꓢ ꓔꓯ ꓬꓲ ꓙꓲ ꓖꓶ ꓠ ꓗꓹ ꓫꓵ꓿ ꓪꓴ-ꓢ ꓔꓯ ꓬꓲ ꓙꓲ ꓖꓶˍ ꓐꓯˍ ꓟ ꓠꓬ ꓪꓴ-ꓢ ꓐꓲ ꓙ ꓡꓯꓽ ꓘꓳ ꓥ꓿ ꓪꓽ ꓘꓴ ꓟꓸ ꓟꓲ ꓵ ꓪꓴ-ꓢ ꓔꓯ ꓟꓳꓸ ꓓꓵꓽ ꓙ ꓕꓱ ꓡꓱ ꓬꓰˍ ꓟ ꓥꓳ ꓥ꓿ ꓕꓱ ꓡꓱ ꓬꓰˍ ꓟ ꓗꓪ ꓐꓰ ꓪꓴ-ꓢ ꓔꓯ ꓟꓽ ꓠꓽ ꓠ ꓪꓽ ꓘꓴ꓾ ꓪꓴ-ꓢ ꓟꓸ ꓟꓲ ꓟꓽ ꓠꓽ ꓵ꓾ ꓪꓴ-ꓢ ꓐꓰ ꓟꓽ ꓠꓽ ꓠ ꓙ ꓡꓯꓽ ꓘꓳ꓿ ꓣꓳ ꓕꓱ ꓡꓱ ꓬꓰˍ ꓟ ꓗꓪ ꓐꓰ ꓚꓲ ꓛꓬ ꓔꓯ ꓜꓶꓻ ꓟꓴ ꓡ ꓝꓲˍ ꓥ ꓥ꓿ ꓟꓸ ꓟꓲ ꓟꓽ ꓵ ꓪꓽ ꓟꓽ ꓘꓴ ꓔꓬ ꓐꓷˍ ꓠꓬ ꓚꓲ ꓛꓬ ꓔꓯ ꓵ ꓡꓰ ꓝꓲˍ ꓟ ꓡꓰ ꓥꓳ ꓥ꓿ ꓞꓰꓻ ꓡꓰ ꓝꓲˍ ꓟ ꓡꓰ ꓥꓳ꓿ ꓖꓳ ꓡꓱ ꓟꓲ ꓬꓲ ꓫꓱꓹ ꓬꓲ ꓫꓵꓼ ꓡꓶꓸ ꓐ ꓡ ꓠꓹ ꓟ ꓦ ꓗꓪ ꓜꓶꓻ ꓟꓴ ꓡ ꓠꓹ ꓟ ꓠꓬ ꓟꓸ ꓟꓲ ꓵ ꓟꓸ ꓟꓲ ꓢꓳ ꓪꓴ-ꓢ ꓐꓰ ꓙ ꓡꓯꓽ ꓘꓳ ꓪꓴ-ꓢ ꓔꓯ ꓬꓲ ꓙꓲ ꓖꓶ ꓕꓱ ꓡꓱ ꓬꓰ ꓠ ꓗꓹ ꓥ꓿ ꓗꓳ-ꓡꓳ-ꓫꓵ ꓕꓳ 4 ꓕꓱ 2 ꓝꓲ ꓗꓪ ꓪꓽ ꓘꓴˍ ꓟ ꓗꓪ ꓢꓯꓼ ꓕꓵꓼ ꓕꓱ ꓡꓱ ꓐꓯ ꓔ ꓥ꓿ ꓪꓴ-ꓢ ꓟꓬꓱꓽ ꓬꓰˍ ꓕꓯ ꓮ ꓕꓯꓽ ꓟꓲ ꓪꓽ ꓘꓴ ꓢꓲ ꓪꓴ-ꓢ ꓠꓲꓹ ꓡꓶꓽ ꓧꓪ ꓠ ꓗꓹ ꓥ ꓥ꓿ ꓪꓴ-ꓢ ꓟꓬꓱꓽ ꓬꓰ ꓢꓴ ꓧꓳꓽ ꓢꓴ ꓕꓲ ꓣꓳ ꓟ ꓐꓯ ꓠꓬ ꓮ ꓕꓯꓽ ꓟꓲ ꓪꓽ ꓘꓴ ꓠ ꓗꓹ꓾ ꓮ ꓕꓯꓽ ꓟꓲ ꓪꓴ-ꓢ ꓠꓲꓹ ꓡꓶꓽ ꓧꓪ ꓠ ꓗꓹ꓿ ꓗꓳ-ꓡꓳ-ꓫꓵ 4 ꓕꓱ 2 ꓝꓲ ꓗꓪ ꓥ ꓪꓽ ꓘꓴˍ ꓟ ꓗꓪ ꓢꓯꓼ ꓕꓵꓼ ꓕꓱ ꓡꓱ ꓐꓯˍ ꓥꓳ ꓥ꓿ ꓙꓲ-ꓢꓴ ꓔꓯ ꓟꓳꓸ ꓣꓳ ꓡꓳꓸ ꓠꓬꓲ ꓕꓯ ꓙꓲ-ꓢꓴ ꓠꓬ ꓮ ꓕꓯꓽ ꓟꓲ ꓪꓴ-ꓢ ꓔꓯ ꓪꓽ ꓘꓴ ꓕꓲ ꓠꓬꓲ ꓡꓰ ꓕꓲ ꓠꓬꓲ ꓪꓴ-ꓢ ꓐꓰ ꓙ ꓡꓯꓽ ꓘꓳ ꓕꓱ ꓡꓱ ꓬꓰˍ ꓥ ꓥ꓿ ꓖꓳ ꓟ ꓡꓰ ꓐꓰ ꓣꓳ ꓚꓲ ꓛꓬ ꓟꓲ ꓪꓴ-ꓢ ꓐꓰ ꓧꓳꓹ ꓡꓰ ꓠꓹ ꓟ ꓪꓴ-ꓢ ꓐꓰ ꓙ ꓡꓯꓽ ꓘꓳ ꓠ ꓗꓹ꓿ ꓮ ꓕꓯꓽ ꓟꓲ ꓪꓴ-ꓢ ꓔꓯ ꓕꓲ ꓞꓹ ꓠꓶꓽ ꓞꓹ ꓠ ꓗꓹ꓿ ꓬꓰ-ꓢꓴ ꓔꓯ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽ ꓬꓲ ꓐꓲ ꓡꓰˍ ꓟ ꓕꓱ ꓟ ꓠꓬ ꓪꓴ-ꓢ ꓐꓰ ꓙ ꓡꓯꓽ ꓘꓳˍ ꓟ ꓗꓪ ꓐꓰ ꓥ꓿ ꓖꓳ ꓟ ꓡꓰ ꓐꓰ ꓣꓳˍ ꓟꓲ ꓪꓴ-ꓢ ꓬꓲ ꓠꓲꓹ ꓡꓶꓽ ꓣꓳ ꓐꓱ ꓶ ꓙꓳˍ ꓟ ꓟꓬꓱꓽ ꓐꓬꓱꓼ ꓘꓶꓽ ꓔꓯ ꓣꓳ ꓬꓲ ꓐꓲ ꓡꓰ ꓠꓹ ꓟ ꓠꓬ ꓚꓲ ꓛꓬ ꓔꓯ ꓫꓬꓹ ꓜꓶꓻ ꓢꓲ ꓠꓬꓲ ꓪꓴ-ꓢ ꓐꓰ ꓙꓻ ꓡꓯꓽ ꓘꓳ ꓠ ꓗꓹ ꓥ꓿ ꓥ ꓣꓳ ꓕꓱ ꓡꓱ ꓬꓰ ꓕꓯ ꓢꓲ ꓡꓰ ꓦ ꓗꓪ ꓜꓶꓻ ꓟꓴ ꓡ ꓪꓴ-ꓢ ꓧꓳꓽˍ ꓟ ꓬꓲ ꓫꓱ ꓠꓯꓸꓼ ꓗꓪ ꓪꓴꓽ ꓡ ꓟꓴ ꓡ ꓥ ꓥ꓿ 1 ꓒꓲ-ꓕꓱ 5 ꓕꓱ 3 ꓝꓲ ꓗꓪ ꓐꓯˍ ꓟ ꓠꓬ ꓧꓳꓽ ꓢꓴ ꓒꓬꓱꓼ ꓡ ꓕꓯ ꓥ ꓬꓲ ꓫꓱꓹ ꓕꓲ ꓟꓬ ꓫꓵꓽ ꓫꓬꓹ ꓜꓶꓻ ꓗꓷ ꓥ ꓟꓲ ꓙꓲꓽ ꓒꓱ ꓟꓳꓸ ꓖꓶ ꓢꓴ ꓕꓽ ꓬꓰ ꓣꓳ꓿ ꓮ ꓕꓯꓽ ꓟꓲ ꓙꓲꓽ ꓪꓽ ꓣꓱꓽ꓾ ꓮ ꓕꓯꓽ ꓟꓲ ꓙꓲꓽ ꓪꓽ ꓣꓱꓽ ꓕꓱ ꓡꓱ ꓕꓽ ꓗꓷ ꓡꓰ ꓝꓲ ꓙꓲ ꓠꓲꓹ ꓙꓳ ꓠ ꓗꓹ ꓥ꓿ ꓚꓲ ꓛꓬ ꓔꓯ ꓚꓲ ꓛꓬ ꓠꓲꓹ ꓟ ꓔꓯ ꓙꓲꓽ ꓐ ꓡ ꓠ ꓗꓹ ꓐꓯ ꓔꓳꓹ ꓡꓯꓽ ꓘꓳ ꓠꓲꓹ ꓫꓵ ꓢꓴ ꓕꓽ ꓬꓰ ꓣꓳ ꓥ꓿ ꓧꓳꓺ ꓡꓯꓽ ꓘꓳˍ ꓟ ꓬꓲ ꓫꓱꓹ ꓙꓳ ꓢꓴ ꓕꓽ ꓬꓰ꓿ ꓖꓳ ꓡꓱ ꓟꓲ ꓔꓯ ꓢꓳ ꓓꓴ ꓬꓲꓼ ꓟꓳꓸ ꓖꓶ ꓕꓱ ꓡꓱ ꓐꓯˍ ꓥ꓿ ꓖꓳ ꓡꓱ ꓠꓬꓲ ꓧꓳꓽ ꓢꓴ ꓟꓳꓻ ꓢꓴ ꓔꓲ ꓣꓳ ꓒꓬꓱꓼ ꓡ ꓕꓯ ꓛꓳ ꓢꓴ ꓐꓴ ꓐꓱ ꓶ ꓔꓯ ꓢꓳ ꓓꓴ ꓞꓳ ꓙꓳˍ ꓟ ꓗꓪ ꓫꓸ ꓕꓱˍ ꓟ ꓗꓪ ꓔꓯ ꓢꓳ ꓓꓴ ꓒꓬꓱꓼ ꓡ ꓝꓲ ꓠ ꓗꓹ ꓥ ꓥ꓿ 1 ꓕꓲ-ꓟꓳ-ꓕꓲ-ꓪꓴ 4 ꓕꓱ 12 ꓝꓲꓸ ꓗꓪ ꓝꓲ ꓓꓴ ꓒꓳ-ꓡꓳ ꓡꓰ ꓕꓲ-ꓟꓳ-ꓕꓲ-ꓪꓴ ꓔꓯ ꓕꓱ ꓡꓱ ꓐꓯˍ ꓥ꓿ ꓞꓳ ꓙꓳˍ ꓟ ꓙꓲ ꓠꓲꓹ ꓠꓵ ꓠꓲꓹ ꓐꓰ ꓢꓲꓽ ꓫꓬ ꓟ ꓗꓪ ꓢꓲ ꓤ ꓐꓴ ꓔꓯ ꓢꓳ ꓓꓴ ꓒꓬꓱꓼ ꓡ ꓝꓲ ꓕꓱ ꓡꓱ ꓐꓯˍ ꓥ꓿ ꓘꓴ ꓜꓲ ꓞꓳ ꓗꓪ ꓟꓲꓽ ꓬꓰ ꓢꓴ ꓧꓳꓽ ꓢꓴ ꓒꓬꓱꓼ ꓡ ꓔꓯ ꓞꓳ ꓙꓳˍ ꓟ ꓗꓪ ꓟꓲ ꓔꓯ ꓢꓳ ꓓꓴ ꓒꓬꓱꓼ ꓡ ꓝꓲ꓾ ꓙꓲ ꓠꓲꓹ ꓗꓪ ꓟꓲ ꓔꓯ ꓢꓳ ꓓꓴ ꓒꓬꓱꓼ ꓡ ꓝꓲ꓾ ꓠꓵ ꓠꓲꓹ ꓗꓪ ꓟꓲ ꓔꓯ ꓢꓳ ꓓꓴ ꓒꓬꓱꓼ ꓡ ꓝꓲ꓾ ꓢꓲꓽ ꓫꓬ ꓟ ꓗꓪ ꓟꓲ ꓔꓯ ꓢꓳ ꓓꓴ ꓒꓬꓱꓼ ꓡ ꓝꓲ ꓕꓱ ꓡꓱ ꓐꓯ ꓔ ꓥ꓿ ꓝꓮꓲ ꓠꓬ 1 ꓒꓲ-ꓕꓱ 5 ꓕꓱ 5 ꓝꓲꓸ ꓗꓪ ꓮ ꓣꓳ ꓜꓴꓻ ꓔꓯ ꓧꓳꓽ ꓢꓴ ꓠꓬ ꓙꓬ ꓣꓳꓽˍ ꓟ ꓠꓲꓹ ꓟ ꓙꓳ ꓠ ꓗꓹ ꓣꓳ꓿ ꓙꓬ ꓣꓳꓽ ꓠꓲꓹ ꓗꓪ ꓐꓰ ꓧꓳꓽ ꓠ ꓗꓹ ꓣꓳ꓿ ꓟꓴˍ ꓟ ꓠꓲꓹ ꓟ ꓣꓱꓽ ꓢꓲ ꓪꓴ-ꓢ ꓮ ꓣꓳ ꓜꓴꓻ ꓔꓯ ꓧꓳꓽ ꓟꓽ ꓐ ꓡ꓿ ꓬꓰ-ꓢꓴ ꓠꓬ ꓙꓬ ꓣꓳꓽ ꓢꓴ ꓥ ꓟ ꓡꓰ ꓐꓰ ꓪꓴ-ꓢ ꓮ ꓣꓳ ꓔꓯ ꓧꓳꓽ ꓢꓴ ꓠꓬ ꓙꓬ ꓣꓳꓽ ꓢꓴ ꓬꓰ ꓠ ꓗꓹ꓾ ꓙꓬ ꓣꓳꓽ ꓢꓲ ꓣꓱꓽ ꓙ ꓠ ꓗꓹ ꓣꓳ꓿ ꓧꓶꓽ ꓘꓹ ꓢꓴ꓾ ꓙꓵꓽ ꓪ ꓟꓶꓼ ꓢꓴ꓾ ꓙꓵꓽ ꓠꓲꓹ ꓫꓵ ꓢꓴ ꓕꓱ ꓡꓱ ꓫꓵꓽ ꓠꓲꓹ ꓟ ꓙꓳ ꓢꓴ ꓠꓬ ꓪꓴ-ꓢ ꓮ ꓣꓳ ꓜꓴꓻ ꓔꓯ ꓧꓳꓽ ꓟꓽ ꓐ ꓡ꓿ ꓙꓬ ꓣꓳꓽ ꓢꓴ ꓔꓯ ꓪꓴ-ꓢ ꓡꓰ ꓙꓵꓽ ꓠꓹ ꓟ ꓙꓵꓽ ꓪ ꓖꓶˍ ꓥꓳ ꓙꓳ ꓥ꓿ ꓙꓵꓽ ꓪ ꓣꓱꓽ ꓠꓲꓹ ꓫꓵ ꓢꓴ ꓔꓯ ꓠꓬ ꓪꓴ-ꓢ ꓡꓰ ꓙꓵꓽ ꓠꓹ ꓟ ꓙꓵꓽ ꓪ ꓟꓽ ꓖꓶ ꓡ꓾ ꓪꓴ-ꓢ ꓡꓰ ꓟꓽ ꓓꓳꓹ ꓟꓴ ꓡ꓿ ꓖꓳ ꓡꓱ ꓟꓲ ꓙꓽ ꓣꓳ ꓠꓲꓹ ꓙꓳ ꓢꓴ ꓔꓯ ꓠꓬ ꓪꓴ-ꓢ ꓡꓰ ꓙꓲ ꓠꓹ ꓟ ꓙꓲ ꓪꓽ ꓖꓶˍ ꓥꓳ꓿ ꓙꓲ ꓪꓽ ꓣꓱꓽ ꓠꓲꓹ ꓫꓵ ꓢꓴ ꓔꓯ ꓠꓬ ꓣꓳ ꓬꓯꓼ ꓗꓷˍ ꓥꓳ꓿ ꓖꓳ ꓡꓱ ꓟꓲ ꓙꓲ ꓪꓽ ꓟꓶ ꓢꓴ ꓟꓽ ꓥ ꓐꓷˍ ꓠꓬ ꓪꓴ-ꓢ ꓡꓰ ꓛꓵꓽ ꓔꓴ ꓖꓶ ꓡ ꓥꓳ ꓥ꓿ ꓟꓲꓽ ꓐꓬꓱꓼ ꓘꓶꓽ ꓗꓪ ꓬꓲꓼ ꓠꓹ ꓟ ꓢꓯꓼ ꓪꓽ ꓟꓲ ꓖꓶ ꓡ ꓥꓳ꓿ ꓝꓮꓲ ꓠꓬ ꓦ ꓗꓪ ꓧꓳꓽ ꓢꓴ ꓥ꓾ ꓗꓴ ꓜꓲ ꓞꓳ ꓗꓪ ꓧꓳꓽ ꓢꓴ ꓠꓬ ꓧꓪꓽ ꓕꓲ ꓒꓳꓹ ꓗꓪ ꓟ ꓡꓯꓼ ꓫꓴ ꓐꓰ ꓦ ꓕꓲ ꓒꓳꓹ ꓗꓪ ꓟ ꓡꓯꓼ ꓫꓴ ꓠꓬꓲꓽ ꓫꓵꓽ ꓡꓱꓸꓼ ꓣꓱꓽ ꓠ ꓗꓹ ꓥ ꓥ꓿ ꓣꓳ ꓚꓲ ꓛꓬ ꓧꓪꓽ ꓕꓲ ꓒꓳꓹ ꓗꓪ ꓣꓳ ꓬꓰ ꓐ ꓡ ꓟ ꓡꓯꓼ ꓫꓴ ꓐꓰ ꓪꓴ-ꓢ ꓡꓰ ꓦ ꓕꓲ ꓒꓳꓹ ꓗꓪ ꓣꓱꓽ ꓐ ꓡ ꓟ ꓡꓯꓼ ꓫꓴ ꓖꓶ ꓔ ꓟ ꓠꓬꓲꓽ ꓫꓵꓽ ꓡꓱꓸꓼ ꓕꓱ ꓡꓱ ꓔ ꓢꓲ ꓠꓬꓲ ꓣꓱꓽ ꓬꓲ ꓢꓯꓼ ꓕꓵꓼ ꓠ ꓗꓹ ꓥ꓿ ꓧꓪꓽ ꓕꓲ ꓒꓳꓹ ꓗꓪ ꓟ ꓡꓯꓼ ꓫꓴˍ ꓟꓲ ꓪꓴ-ꓢ ꓗꓪ ꓐꓰ ꓡꓻ ꓥꓳ꓿ ꓦ ꓕꓲ ꓒꓳꓹ ꓗꓪ ꓟ ꓡꓯꓼ ꓫꓴˍ ꓟꓲ ꓪꓴ-ꓢ ꓗꓪ ꓐꓰ ꓡꓻ ꓥꓳ꓿ ꓧꓪꓽ ꓕꓲ ꓒꓳꓹ ꓗꓪ ꓟ ꓡꓯꓼ ꓫꓴ ꓔꓯ ꓡꓰ ꓣꓱꓽ ꓢꓲ ꓟꓲꓽ ꓬꓰˍ ꓐꓷˍ ꓠꓬ ꓚꓲ ꓛꓬ ꓢꓯꓼ ꓪꓽ ꓔꓯ ꓪꓽ ꓪꓴꓽ ꓘꓳ ꓢꓴ ꓒꓬꓱꓼ ꓡ ꓥ ꓥ꓿ ꓖꓳ ꓡꓱ ꓠꓬꓲ ꓧꓪꓽ ꓗꓪ ꓟ ꓡꓯꓼ ꓫꓴ ꓐꓰ ꓦ ꓗꓪ ꓟ ꓡꓯꓼ ꓫꓴ ꓠꓬꓲꓽ ꓫꓵꓽ ꓡꓱꓸꓼ ꓕꓲ ꓡꓰꓸꓼ ꓣꓱꓽ ꓢꓲ ꓪꓴ-ꓢ ꓟꓲꓽ ꓬꓰˍ ꓐꓷˍ ꓠꓬ ꓪꓴ-ꓢ ꓔꓯ ꓪꓽ ꓪꓴꓽ ꓘꓳ ꓢꓴ ꓢꓲꓽ ꓫꓬ ꓟ ꓦ ꓔꓯ ꓪꓽ ꓪꓴꓽ ꓘꓳ ꓢꓴ ꓒꓬꓱꓼ ꓡ ꓥ ꓥ꓿ ꓖꓳ ꓡꓱ ꓠꓬꓲ ꓘꓴ ꓜꓲ ꓞꓳ ꓗꓪ ꓧꓳꓽˍ ꓟ ꓠꓬ ꓥ ꓪꓴ-ꓢ ꓟꓬꓱꓽ ꓥ ꓟ ꓑꓶꓸ ꓓꓴ ꓚꓲ ꓛꓬ ꓢꓯꓼ ꓪꓽ ꓔꓯ ꓡꓰ ꓠꓬ ꓪꓽ ꓪꓴꓽ ꓘꓳ ꓟꓽ ꓓ꓿ ꓦ ꓗꓪ ꓟ ꓢꓯꓼ ꓪꓽ ꓔꓯ ꓪꓽ ꓪꓴꓽ ꓘꓳ ꓠ ꓗꓹ ꓥ꓿ ꓖꓳ ꓡꓱ ꓠꓬꓲ ꓚꓲ ꓛꓬ ꓢꓯꓼ ꓪꓽ ꓔꓯ ꓡꓰ ꓪꓽ ꓪꓴꓽ ꓘꓳ ꓐꓷˍ ꓠꓬ ꓟꓬꓱꓽ ꓬꓰˍ ꓟ ꓗꓪ ꓟꓲ ꓓꓳꓽ ꓒꓲꓼ ꓬꓲꓼ ꓓꓴ ꓖꓶ ꓟꓲ ꓓꓳ ꓡ ꓗꓴꓸ꓾ ꓠꓲꓹ ꓟ ꓙꓬ ꓡꓰ ꓓꓴˍ ꓟꓲ ꓓꓳ ꓡ ꓗꓴꓸ꓿ ꓖꓳ ꓡꓱ ꓟꓲ ꓪꓴ-ꓢ ꓢꓯꓼ ꓪꓽ ꓔꓯ ꓪꓽ ꓪꓴꓽ ꓘꓳ ꓢꓲ ꓟꓬꓱꓽ ꓬꓰˍ ꓥꓳ ꓐꓯ ꓠꓬ ꓪꓴ-ꓢ ꓑ ꓫꓬꓼ ꓐꓴ ꓔꓯ ꓟꓬꓽ ꓠꓬꓲ ꓧꓳꓽ ꓐ ꓡ ꓟ ꓡꓰ ꓟꓽ ꓞꓲ ꓪꓴ-ꓢ ꓦ ꓗꓪ ꓐꓰˍ ꓟꓲ ꓢꓯꓼ ꓟꓬꓽ ꓠꓬꓲ ꓖꓶ ꓡ ꓥꓳ ꓥ꓿ ꓖꓳ ꓕꓯ ꓘꓴ ꓜꓲ ꓞꓳˍ ꓟꓲ ꓪꓴꓽ ꓡ ꓥꓳ꓾ ꓚꓲ ꓛꓬˍ ꓟꓲ ꓪꓴꓽ ꓡ ꓥꓳ꓿ ꓧꓳꓽ ꓢꓴ ꓕꓲ ꓣꓳ ꓒꓬꓱꓼ ꓡ ꓠꓬ ꓟꓬꓱꓽ ꓬꓰˍ ꓟ ꓮꓽ ꓙꓵ ꓗꓪ ꓢꓲꓽ ꓫꓬ ꓟ ꓦ ꓐꓲ ꓞꓹ ꓠ ꓗꓹ ꓠꓴ꓿ ꓣꓳ ꓠꓯꓸꓼ ꓗꓪ ꓪꓴ-ꓢ ꓦ ꓐꓲ ꓞꓹ ꓠ ꓗꓹ ꓫꓵ꓿ ꓝꓲ ꓓꓴ ꓕꓳ ꓶ 1 ꓕꓱ 8 ꓝꓲ꓾ 6 ꓕꓱ 3 ꓝꓲ꓾ 7 ꓕꓱ 55 ꓝꓲ꓿ ꓟꓸ ꓟꓲ ꓝꓲꓸ ꓕꓱ ꓟ ꓗꓪ ꓡꓳꓸ ꓠꓬꓲ ꓕꓯ ꓝꓲ ꓓꓴ ꓐꓴ ꓦꓬꓼ ꓠꓬꓲ ꓗꓪ ꓪꓴ-ꓢ ꓟꓬꓱꓽ ꓬꓰ ꓢꓴ ꓮꓽ ꓙꓵ ꓠꓬ ꓢꓲꓽ ꓫꓬ ꓟ ꓦ ꓐꓲ ꓞꓹ ꓟ ꓔꓯ ꓡꓳꓸ ꓟꓳˍ ꓥ ꓥ꓿ ꓪꓴ-ꓢ ꓟꓲꓽ ꓗꓪ ꓟꓲ ꓠꓲꓹ ꓪꓴꓽ ꓪꓴꓽ ꓡꓰ ꓬꓲꓼ ꓟꓸ ꓟꓲꓽˍ ꓟꓲ ꓠꓲꓹ ꓪꓴꓽ ꓪꓴꓽ ꓡꓰ ꓚ ꓓꓵꓽ ꓙꓽ ꓟꓶ ꓓꓴ ꓐꓰ ꓪꓽ ꓠꓬꓲˍ ꓟ ꓟꓬꓱꓽˍ ꓟꓲ ꓬꓰˍ ꓟ ꓮꓽ ꓙꓵ ꓠꓬ ꓪꓴ-ꓢ ꓦ ꓐꓲ ꓞꓹ ꓟ ꓗꓪ ꓐꓰ ꓥ꓿ ꓠꓬꓲꓸ ꓠꓬꓲ ꓣꓳ ꓐꓴ ꓥ ꓟꓲ ꓧꓪꓽ ꓗꓪ ꓐꓰ ꓪꓴ-ꓢ ꓡ ꓞꓳ ꓔꓯ ꓧꓳꓽ ꓟꓽ ꓐ ꓡ꓿ ꓪꓴ-ꓢ ꓪꓽ ꓠꓬꓲˍ ꓟ ꓟꓲ ꓟꓶ ꓟꓽ ꓓ ꓥ꓿ ꓧꓪꓽ ꓠꓲꓹ ꓡꓶꓽ ꓗꓪ ꓐꓰ ꓖꓳ ꓟ ꓑꓶꓸ ꓓꓴ ꓢꓲꓽ ꓫꓬ ꓟ ꓦ ꓐꓲ ꓞꓹ ꓕꓯ ꓢꓲ ꓡꓰ ꓪꓴ-ꓢ ꓟꓬꓱꓽ ꓗꓪ ꓣꓱꓽ ꓬꓰ ꓐ ꓡ꓾ ꓪꓴ-ꓢ ꓗꓪ ꓐꓰ ꓢꓯꓼ ꓪꓽ ꓟꓶ꓾ ꓪꓴ-ꓢ ꓟꓲ ꓓꓳꓽˍ ꓟꓲ ꓓꓳ ꓡ ꓥ ꓥ꓿ ꓖꓳ ꓡꓱ ꓠꓬꓲ ꓦ ꓢꓯꓼ ꓟꓽ ꓙꓳ ꓢꓴ ꓠꓬ ꓧꓪꓽ ꓕꓲ ꓒꓳꓹ ꓗꓪ ꓟ ꓡ ꓞꓳ ꓥꓳ ꓥ꓿ ꓪꓴ-ꓢ ꓟꓬꓱꓽ ꓬꓰ ꓢꓲ ꓠꓬꓲ ꓦ ꓢꓯꓼ ꓟꓽ ꓙꓳ ꓐꓷˍ ꓠꓬ ꓧꓪꓽ ꓕꓲ ꓒꓳꓹ ꓗꓪ ꓟ ꓡ ꓞꓳ ꓥ꓿ ꓟꓲ ꓠꓯ ꓢꓷꓸ ꓠꓲꓹ꓾ ꓟꓲ ꓠꓯ ꓒꓵꓽ ꓶ꓾ ꓟꓲ ꓠꓯ ꓟꓲ ꓓꓳꓽ ꓔꓯ ꓥꓳ ꓡꓳꓸ ꓢꓴ ꓠꓬ ꓦ ꓗꓪ ꓧꓳꓽ ꓢꓴ ꓬꓰ ꓟꓽ ꓒꓬꓱꓼ ꓡ ꓠꓴ ꓥ꓿ ꓠꓬꓲꓸ ꓟꓲ ꓟ ꓧꓳꓽ ꓢꓴ ꓐꓴ ꓟꓲ ꓠꓯ ꓟꓲ ꓓꓳꓽ ꓔꓯ ꓠꓲꓹ ꓫꓵ꓾ ꓟꓲ ꓠꓯ ꓢꓷꓸ ꓠꓲꓹ ꓔꓯ ꓣꓱꓽ꓾ ꓟꓲ ꓠꓯ ꓗꓪ ꓟ ꓔꓯ ꓥꓳ ꓡꓳꓸ ꓕꓱ ꓡꓱ ꓬꓰˍ ꓐꓷˍ ꓠꓬ ꓪꓴ-ꓢ ꓟꓽ ꓠꓲꓹ ꓒꓴ ꓥ꓿ ꓖꓳ ꓡꓱ ꓠꓬꓲ ꓪꓴ-ꓢ ꓟꓬꓱꓽ ꓬꓰ ꓢꓴ ꓠꓬ ꓪꓴ-ꓢ ꓬꓲ ꓦ ꓡꓰ ꓧꓳꓽ ꓠ ꓗꓹ꓾ ꓪꓴ-ꓢ ꓦ ꓐꓲ ꓞꓹ ꓠ ꓗꓹ꓾ ꓪꓴ-ꓢ ꓗꓪ ꓐꓰ ꓡꓻ ꓟ ꓢꓯꓼ ꓪꓽ ꓐꓲ ꓞꓹ ꓠ ꓗꓹ ꓥ ꓥ꓿ ꓮ ꓔꓯ ꓠꓽ ꓢꓲ ꓡꓯ ꓥ꓿